ꓫꓵꓼ ꓐꓯˍ ꓟ ꓔꓯ ꓟꓳꓸ ꓡꓳꓸ ꓠꓬ ꓕꓯ ꓙꓱꓽ ꓡꓱꓸ ꓘꓳꓽ ꓡꓳ ꓒꓱ ꓗꓪ ꓔꓬ ꓟ ꓖꓳ ꓪꓴꓽ ꓟ ꓡ ꓧꓳꓽ ꓕꓱ ꓟ ꓔꓯ ꓢꓷꓸ ꓟ ꓓꓻ꓿ ꓬꓲ-ꓢꓷ-ꓡꓰ ꓡ ꓞꓳ ꓐꓴ ꓕ ꓠꓬꓲ ꓢꓴ ꓠꓬꓲꓽ ꓣꓳ ꓝꓲ ꓩꓴ ꓡ ꓕꓯ ꓮ ꓗꓪ ꓘꓰꓹ ꓟꓽ ꓠ ꓟ ꓑꓶꓸ ꓓꓴ ꓖꓳ ꓪꓴꓽ ꓟ ꓦꓬꓼ ꓘꓰꓹ ꓪ꓿ ꓖꓳ ꓡꓱ ꓘꓰꓹ ꓕꓯ ꓪꓴꓸ ꓗꓪ ꓖꓬ ꓓꓴ ꓟ ꓔꓯ ꓛꓬꓼ ꓟꓳꓻ ꓡꓰ ꓐꓷ ꓢꓲ ꓠꓲ ꓟꓯꓼ ꓤ ꓐꓴ ꓔꓯ ꓐꓯ ꓟꓸ ꓖꓶ ꓪ꓿ ꓦꓰ ꓕꓱ ꓗꓪ ꓠꓬꓲꓽ ꓣꓳ ꓘꓰꓻ ꓡꓳ ꓟ ꓛꓬꓼ ꓒ ꓟ ꓕꓱ ꓡꓱ ꓐꓯꓳ꓿ ꓖꓳ ꓕꓯ ꓳꓸ ꓟ ꓔꓯ ꓖꓶ ꓢꓷꓸ ꓔ ꓡ ꓧꓳꓽ ꓖ ꓔꓯꓹ ꓙ ꓜꓲꓼ ꓛꓬ ꓦꓬꓼ ꓑ ꓐꓯ ꓟꓯꓼ ꓤ ꓪꓴ ꓕꓶ ꓝꓲ ꓪꓴ ꓡ ꓢꓲ ꓧꓪ ꓡ ꓪ꓿ ꓠꓬꓹ ꓦꓲ ꓪꓴꓸ ꓓꓵ ꓮꓽ ꓟꓴ ꓕꓲ ꓝꓸ ꓟ ꓗꓪ ꓜꓲꓽ ꓘꓪ ꓪꓵꓽ ꓒꓵꓽ ꓟ ꓙꓲꓽ ꓘꓪ ꓡꓱꓼ ꓠꓬꓹ ꓝꓲ ꓢꓲ ꓠꓲ ꓟꓽ ꓟꓳ ꓡ ꓠꓽ ꓡꓺꓳ꓿ ꓪꓴꓸ ꓡꓰ ꓖꓶ ꓮꓽ ꓢꓳꓸ ꓡꓰ ꓙꓰ ꓪ꓿ ꓮꓽ ꓡ ꓡꓳ ꓒꓱ ꓗꓹ ꓘꓶꓽ ꓟꓽ ꓝꓲꓸ ꓩꓴ ꓢꓲ ꓝꓲꓸ ꓓꓴ ꓣꓳ ꓖꓳ ꓠꓬꓲ ꓮꓽ ꓡ ꓖꓼ ꓬꓰ ꓐꓯ ꓗꓹ ꓘꓶꓽ ꓖꓼ ꓟꓶ ꓡꓰ ꓟꓽ ꓢꓷꓸ ꓐꓯ ꓖꓴ ꓐꓷˍ꓿ ꓮ ꓕꓯ ꓪꓴꓸ ꓗꓪ ꓟꓯꓼ ꓞꓹ ꓪꓴ ꓢꓯꓼ ꓞꓲ ꓑꓱ ꓡꓱ ꓗꓪ ꓗꓹ ꓘꓶꓽ ꓓꓽ ꓟ ꓧꓳꓺ ꓗꓹ ꓘꓶꓽ ꓟ ꓔꓯ ꓗꓽ ꓬꓰ ꓪꓴꓸ ꓫꓬ ꓠꓯ ꓪꓴꓸ ꓗꓽ ꓬꓰ ꓪꓴꓸ ꓕꓯ ꓫꓸ ꓕꓱ ꓓꓴ ꓮꓸ ꓫꓵ ꓖꓶ ꓟꓽ ꓙꓳ ꓫꓵꓽ ꓥꓳ ꓫꓬ ꓠꓲ ꓪꓽ ꓡꓰ ꓗꓷ ꓪ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓡ ꓧꓳꓽ ꓠꓲꓹ ꓐꓯˍ ꓟ ꓠꓬ ꓥꓪ ꓠꓬ ꓠꓴ ꓪꓽ ꓐꓱ ꓶ ꓠꓴ ꓪꓽ ꓢꓯꓼ ꓟꓬ ꓔꓯ ꓥꓪ ꓠꓴꓽ ꓚꓱꓹ ꓙ ꓗꓷꓳ꓿ ꓖꓳ ꓡꓱ ꓠꓬꓲ ꓠꓴ ꓪꓽ ꓡꓰ ꓮ ꓡꓲ ꓬꓰ ꓐꓯ ꓐꓯ ꓕꓽ ꓥꓳ꓿ ꓥ ꓠꓴꓽ ꓕꓲ ꓗꓪ ꓡ ꓗꓷ ꓟ ꓐꓰ ꓥꓪ ꓠꓴꓽ ꓓꓳꓽ ꓟ ꓮ ꓗꓪ ꓡꓰ ꓟꓽ ꓐꓯ ꓛꓱꓺ ꓥꓳ ꓐꓯ ꓥꓳ ꓐꓯ ꓠꓽ ꓠꓲ ꓥ ꓠꓴꓽ ꓖꓶ ꓠꓴ ꓔꓯ ꓬꓲꓻ ꓙ ꓓꓴ ꓥ꓾ ꓠꓴ ꓔꓯ ꓚꓬꓴ ꓙ ꓓꓴ ꓥ꓿ ꓮ ꓕꓯ ꓠꓬ ꓠꓴ ꓥꓪ ꓠꓴꓽ ꓔꓯ ꓩꓴ ꓗꓷ ꓡ ꓟ ꓬꓲ ꓪꓽ ꓠꓽ ꓠꓲ ꓖꓳ ꓪꓴꓽ ꓟ ꓡ ꓧꓳꓽ ꓦꓲ ꓟ ꓠꓽ ꓠꓲ ꓚꓬꓹ ꓐꓱ ꓕꓴꓽ ꓔ ꓟ ꓬꓲ ꓘꓶꓽ ꓑ ꓕꓲ ꓗꓪ ꓥ ꓟ ꓑꓶꓸ ꓓꓴ ꓠꓬꓲ ꓟꓳ ꓒꓲꓼ ꓟ ꓗꓪ ꓚꓳ ꓙꓳ ꓚꓲ ꓤ ꓟ ꓠꓲ ꓚꓳ ꓐꓳ ꓗꓽ ꓕꓴ ꓗꓷ ꓢꓲ ꓛꓵꓽ ꓞꓰꓻ ꓩꓴ ꓐꓷ ꓠꓬꓲꓽ ꓣꓳ ꓡꓱꓸꓼ ꓔꓯ ꓪꓴꓸ ꓡꓰ ꓬꓰ ꓦ꓿ ꓥ ꓠꓴꓽ ꓔꓯ ꓛꓵꓽ ꓞꓰꓻ ꓩꓴ ꓡ ꓟ ꓠꓬꓲ ꓟꓳꓻ ꓓꓴ ꓗꓹ ꓘꓶꓽ ꓒꓲꓼ ꓗꓪ ꓠꓬ ꓥꓪ ꓠꓴꓽ ꓕꓲ ꓗꓪ ꓙꓱꓽ ꓡꓱꓸ ꓘꓳꓽ ꓡꓳ ꓒꓱ ꓔꓯ ꓓꓶꓽ ꓡ ꓟ ꓦꓬꓼ ꓠꓬꓲ ꓗꓪ ꓫꓵꓻ ꓤ ꓠꓲ ꓠꓲ ꓟ ꓥ ꓠꓬ ꓟꓶ ꓛꓬ ꓫꓵꓽ ꓫꓵꓽ ꓟ ꓗꓹ ꓘꓶꓽ ꓒꓲꓼ ꓟ ꓗꓪ ꓕꓲ ꓫꓬꓼ ꓡ ꓐꓯ ꓠꓲ ꓞꓳ ꓛꓲ ꓔꓶ ꓔ꓿ ꓪꓴꓸ ꓗꓪ ꓡꓳꓼ ꓠꓬ ꓠꓴ ꓫꓵꓽ ꓠꓴ ꓪꓴꓽ ꓠꓴ ꓘꓴꓻ ꓠꓲꓹ ꓫꓵ ꓢꓴ ꓠꓴ ꓠꓶꓽ ꓤ ꓧꓪ ꓤ ꓮꓽ ꓙꓵ ꓥ ꓟꓲ ꓪꓴꓸ ꓗꓪ ꓜꓲꓼ ꓞꓹ ꓦꓲ ꓘꓴꓽ ꓖꓳ ꓟ ꓗꓪ ꓔꓬ ꓢꓴ ꓥ ꓔ ꓑꓳꓸ ꓔꓯ ꓥꓪ ꓠꓴꓽ ꓟꓽ ꓢꓰꓼ꓿ ꓬꓲ ꓐꓽ ꓗꓪ ꓑ ꓓꓳ ꓡ ꓠꓬ ꓑ ꓫꓵ ꓢꓰꓼ ꓥꓳ꓿ ꓪꓴꓸ ꓡꓰ ꓪꓵꓼ ꓙꓱꓽ ꓦ ꓪ꓾ ꓪꓴꓸ ꓡꓰ ꓐꓯ ꓦꓲ ꓪ꓿ ꓘꓶꓽ ꓫꓵꓽ ꓟ ꓠꓬ ꓪꓴꓸ ꓟ ꓢꓷꓸ ꓡꓰ ꓓꓴ ꓠꓬ ꓛꓲ ꓤ ꓠꓲ ꓠꓲ ꓟ ꓠꓬꓲ ꓟꓳꓻ ꓓꓴ ꓥ ꓠꓴꓽ ꓔꓯ ꓩꓴ ꓬꓯꓼ ꓡ ꓟ ꓗꓹ ꓘꓶꓽ ꓒꓲꓼ ꓟ ꓗꓪ ꓚꓳ ꓐꓳ ꓚꓳ ꓛꓲ ꓦ ꓕꓱ ꓡꓱ ꓐꓯ ꓐꓷ꓿ ꓕꓱ ꓡꓱ ꓗꓷ ꓡ ꓕꓯ ꓙꓱ-ꓡꓲ-ꓘꓳ ꓡꓳ ꓒꓱ ꓔꓯ ꓓꓶꓽ ꓡ ꓟ ꓦꓬꓼ ꓠꓬꓲ ꓗꓪ ꓚꓵ ꓚꓵ ꓫꓵꓽ ꓕꓱ ꓗꓪ ꓛꓲ ꓕꓯ ꓓꓶꓽ ꓧꓪ ꓡꓰꓳ꓿ ꓖꓳ ꓡꓱ ꓥ ꓟꓲ ꓖꓳ ꓪꓴꓽ ꓟ ꓡ ꓧꓳꓽ ꓘꓶꓽ ꓫꓵꓽ ꓠꓯꓸꓼ ꓗꓪ ꓔꓬ ꓟ ꓚꓵ ꓤ ꓠꓲ ꓠꓲ ꓟ ꓞꓳꓹ ꓔ ꓟ ꓦꓲ ꓕꓱ ꓟ ꓘꓴꓽ ꓗꓪ ꓬꓲ-ꓢꓷ-ꓡꓰ ꓟꓯꓼ ꓒ ꓟꓽ ꓓꓵ ꓡ꓿ ꓖꓳ ꓢꓲ ꓟꓯꓼ ꓓꓶꓽ ꓡꓯꓽ ꓘꓳˍ ꓟ ꓮꓽ ꓙꓵ ꓠꓽ ꓡꓰ ꓗꓸ ꓠꓯꓸ ꓖꓳ ꓪꓴꓽ ꓟ ꓡ ꓧꓳꓽ ꓦꓲ ꓗꓪ ꓐꓰ ꓮꓽ ꓙꓵ ꓓꓳ ꓡꓺꓳ꓿ ꓩꓴ ꓗꓷꓳ꓿ ꓮ ꓡꓲ ꓬꓰ ꓟꓽ ꓠ ꓬꓲ ꓪꓽ ꓐꓱ ꓶ ꓠꓬ ꓟꓲꓽ ꓐꓬꓱꓼ ꓘꓶꓽ ꓕꓲ ꓟ ꓖꓶ ꓠ ꓗꓷ ꓡꓰꓳ꓿ ꓙꓱ-ꓡꓲ-ꓘꓳ ꓡꓳ ꓒꓱ ꓮꓽ ꓙꓵ ꓟꓶꓽ ꓡꓰ ꓖꓳ꓿ ꓖꓳ ꓡꓱ ꓥ ꓟꓲ ꓬꓲ ꓪꓽ ꓔꓯ ꓠꓬ ꓡꓱꓽ ꓬꓰ ꓡ ꓞꓳ ꓐꓱ ꓶ ꓪꓴ-ꓢ ꓔꓯ ꓛꓴꓻ ꓔꓲꓸˍ ꓟ ꓢꓲꓹ ꓚꓳꓸ ꓧꓪ ꓒ ꓬꓲꓻ ꓙꓬ ꓚꓵꓹ ꓒ ꓕꓱ ꓡꓱ ꓬꓰ ꓝꓲꓳ꓿ ꓬꓲꓻ ꓙꓬ ꓚꓵꓹ ꓖꓶ ꓢꓲꓹ ꓚꓳꓸ ꓧꓪ ꓖꓶ ꓡꓱꓽ ꓬꓰ ꓡ ꓞꓳ ꓐꓱ ꓶ ꓟ ꓪꓴ-ꓢ ꓦꓲ ꓗꓪ ꓐꓯ ꓓꓴ ꓟ ꓕꓱ ꓡꓱ ꓬꓲ ꓪꓽ ꓟꓲꓽ ꓐꓬꓱꓼ ꓘꓶꓽ ꓟ ꓖꓳ ꓡꓱ ꓟꓶ ꓡꓰ꓿ ꓬꓲ ꓪꓽ ꓠꓬ ꓚꓬꓴˍ ꓟꓲ ꓚꓬꓴ ꓙ ꓫꓵꓻˍ ꓟꓲ ꓟꓽ ꓫꓵꓻ ꓢꓯꓸ ꓔꓬ ꓟꓶ ꓡꓰꓳ꓿ ꓖꓳ ꓕꓯ ꓐꓹ ꓐ ꓪꓴ-ꓢ ꓬꓲ ꓟꓲꓽ ꓐꓬꓱꓼ ꓘꓶꓽ ꓗꓪ ꓬꓲ ꓪꓽ ꓔ ꓪ ꓢꓲ ꓚꓳꓸ ꓪꓴꓸ ꓡꓰ ꓧꓪ ꓪ ꓮꓸ ꓙꓬ ꓡꓰ ꓚꓵꓽ ꓪ ꓳꓸ ꓟ ꓪꓴ-ꓢ ꓟꓲꓽ ꓥꓳ꓿ ꓪꓴ-ꓢ ꓟꓲꓽ ꓗꓪ ꓔ ꓪ ꓟ ꓖꓳ ꓪꓴꓽ ꓟ ꓡ ꓧꓳꓽ ꓕꓱ ꓡꓱ ꓥ ꓐꓷ꓿ ꓕꓱ ꓟ ꓠꓬ ꓫꓵꓽ ꓪꓴꓸ ꓠꓬꓲ ꓥ ꓡ ꓘꓶꓽ ꓫꓵꓽ ꓕꓱ ꓟ ꓔꓯ ꓕꓶꓻ ꓕꓶˍ ꓠꓬꓹ ꓔ ꓟ ꓑꓶꓸ ꓓꓴ꓾ ꓘꓶꓽ ꓫꓵꓽ ꓕꓱ ꓟ ꓔꓯ ꓣꓱꓽ ꓔ ꓟ ꓑꓶꓸ ꓓꓴ꓾ ꓛꓳ ꓔꓬ ꓟ ꓑꓶꓸ ꓓꓴ ꓬꓲ ꓖꓳ ꓡꓱ ꓗ ꓡꓳ ꓫꓬꓼ ꓐꓷ꓿ ꓝꓲ ꓓꓴ ꓥꓪꓽ ꓕꓱ ꓕꓲ ꓞꓲꓹ ꓗꓪ ꓡꓳꓸ ꓠꓬ ꓕꓯ ꓮ-ꓠ-ꓠꓲ-ꓬ ꓐꓰ ꓢ-ꓒꓲ-ꓡ ꓟꓸ ꓟꓲ ꓖꓳ ꓗꓪ ꓙꓳˍ ꓡꓳ꓿ ꓮ-ꓠ-ꓠꓲ-ꓬ ꓐꓰ ꓢ-ꓒꓲ-ꓡ ꓠꓬ ꓚꓪ ꓠꓲꓹ ꓒꓵꓽ ꓠꓲꓹ ꓡꓱ ꓢꓴ ꓬꓲ-ꓗꓳ-ꓡꓳ ꓟꓵꓽ ꓗꓪ ꓔꓬ ꓟ ꓢ-ꓑꓴ-ꓣ ꓟꓵꓽ ꓗꓪ ꓔꓬ ꓟ ꓐ-ꓠ-ꓐ ꓟꓲ ꓔ ꓟ ꓕꓲ ꓣꓳ ꓙꓳˍ ꓐꓷ꓿ ꓳꓸ ꓟ ꓦ ꓟꓲ ꓕꓲ ꓛꓬ ꓙꓳˍ ꓟ ꓮꓽ ꓙꓵ ꓪꓴꓽ ꓪꓴꓽ ꓢꓲ ꓠꓲ ꓝꓲ ꓓꓴ ꓐꓴ ꓡꓯꓼ ꓒꓯꓹ ꓗꓪ ꓡꓯꓼ ꓫꓵꓸ ꓔꓯꓽ ꓢꓲ ꓒꓴ ꓟ ꓔꓲ ꓡ ꓙꓳ꓿ ꓳꓸ ꓕꓳ ꓟ ꓔꓯ ꓮ-ꓠ-ꓠꓲ-ꓬ ꓐꓰ ꓢ-ꓒꓲ-ꓡ ꓥ ꓟꓲ ꓟꓳꓻ ꓡꓰꓳ ꓙꓳ꓿ ꓟꓳꓻ ꓡꓰ ꓟ ꓑꓶꓸ ꓓꓴ ꓣꓳ ꓡꓰ ꓮ ꓡꓲ ꓬꓰ ꓡꓰ ꓐꓯ ꓐꓯ ꓕꓯ ꓣꓳ ꓔꓯ ꓖꓶ ꓦ ꓟꓬ ꓠꓬꓲꓽ ꓛꓬ ꓙꓳˍ ꓕꓲ ꓛꓬ ꓟ ꓪꓴꓽ ꓪꓴꓽ ꓢꓲ ꓣꓳ ꓖꓶ ꓕꓲ ꓗꓪ ꓬꓲ ꓔꓲꓸˍ ꓟ ꓡꓰ ꓐꓰ ꓔꓲꓸ ꓡꓯ ꓐꓯˍ ꓟ ꓠꓬ ꓖꓪ ꓐ-ꓠ-ꓐ ꓔꓯ ꓠꓲꓹ ꓒꓵꓽ ꓠꓲꓹ ꓡꓱ ꓢꓴ ꓐ-ꓠ-ꓐ ꓔꓯ ꓡꓳꓸ ꓟꓳˍ ꓟ ꓑꓶꓸ ꓓꓴ ꓳꓸ ꓟ ꓫꓱ ꓫꓱ ꓬꓰ ꓠꓹ ꓟ ꓬꓲ ꓪꓽ ꓥ ꓟꓲ ꓒꓲ-ꓕꓱ ꓚ ꓙꓰ ꓢꓲ ꓠꓲ ꓥ ꓠꓴꓽ ꓖꓶ ꓦ ꓟꓲ ꓕꓲ ꓛꓬ ꓙꓳˍ ꓥ ꓪꓴꓽ ꓩꓴ ꓓꓴ ꓥꓳ꓿ ꓪꓴꓽ ꓢꓲ ꓕꓲ ꓗꓪ ꓔꓲ ꓡ ꓥ ꓬꓲ ꓒꓵꓽ ꓙꓵꓽ ꓔꓲ ꓡ ꓥꓳ꓿ ꓪꓴꓸ ꓗꓪ ꓐꓯ ꓛꓲ ꓐꓷˍ ꓐꓯ ꓛꓲ ꓔꓯ ꓚꓵ ꓚꓵ ꓪꓴꓽ ꓩꓴ ꓡ ꓕꓽ ꓮ ꓔꓯ ꓖꓶ ꓟꓽ ꓬꓯꓼ ꓬꓯꓼ ꓗ ꓡꓰꓳ꓿ ꓟꓽ ꓬꓯꓼ ꓡꓰ ꓟ ꓑꓶꓸ ꓓꓴ ꓠꓬꓲꓽ ꓐꓶꓽ ꓘꓶꓽ ꓕꓲ ꓐꓶꓽ ꓟ ꓦꓲ ꓘꓴꓽ ꓛ ꓕꓲ ꓐꓶꓽ ꓟ ꓟꓸ ꓒ ꓒꓲ-ꓕꓱ ꓚ ꓔꓯꓹ ꓘꓶꓽ ꓫꓵꓼ ꓕꓱ ꓟ ꓔꓯ ꓒꓳꓹ ꓗꓷꓳ꓾ ꓙ ꓟꓳ ꓘꓶꓽ ꓕꓱ ꓟ ꓔꓯ ꓒꓳꓹ ꓗꓷꓳ꓾ ꓡꓶꓸ ꓗꓷꓳ꓿ ꓖꓳ ꓡꓱ ꓥ ꓟ ꓑꓶꓸ ꓓꓴ ꓒꓲ-ꓕꓱ ꓠꓲꓹ ꓠ ꓠꓬꓲꓳ꓿ ꓢꓲꓽ ꓫꓬ ꓟ ꓡꓰ ꓬꓲ ꓔꓯ ꓐꓯ ꓖꓶˍ ꓟ ꓠꓬ ꓕꓱ ꓟ ꓮꓽ ꓙꓵ ꓟꓽ ꓔꓯꓹ ꓡ ꓟ ꓕꓲ ꓐꓶꓹ ꓕꓲ ꓐꓱˍ ꓕꓲ ꓔꓯꓹ ꓡ ꓟ ꓐꓯ ꓪ꓿ ꓖꓳ ꓠꓬꓲ ꓒꓲ-ꓕꓱ ꓟꓲꓽ ꓙꓬ ꓛꓲ ꓥ ꓟꓲ ꓮꓽ ꓙꓵ ꓕꓱ ꓡꓯꓸ ꓡꓰ ꓥ ꓡ꓾ ꓕꓱ ꓡꓯꓸ ꓡꓰ ꓥꓳ꓿ ꓗ ꓔ ꓫꓴ ꓦꓯꓸ ꓑ ꓬꓲ ꓤ ꓟꓶˍ ꓟꓲ ꓡ ꓗꓷꓳ꓿ ꓮꓽ ꓙꓵ ꓕꓱ ꓡꓯꓸ ꓡꓰ ꓥ ꓡ ꓥꓳ꓾ ꓕꓱ ꓡꓯꓸ ꓡꓰ ꓥꓳ꓿ ꓠꓴ ꓪꓽ ꓡꓰ ꓕꓱ ꓡꓱ ꓖꓪ ꓙꓱ ꓧꓳꓹ ꓡꓯꓽ ꓘꓳ ꓡ ꓐꓯ ꓢꓲ ꓠꓲ ꓠꓻ ꓡꓰ ꓢ ꓙꓵˍ ꓓꓰꓽ ꓗꓷ ꓞꓹ ꓢꓲ ꓠꓲ ꓮꓽ ꓙꓵ ꓡꓱꓸꓼ ꓪꓴꓸ ꓗꓪ ꓮ-ꓠ-ꓠꓲ-ꓬ ꓐꓰ ꓢ-ꓒꓲ-ꓡ ꓐꓴ ꓖꓳ ꓗꓪ ꓖꓴ ꓡꓰꓳ꓿ ꓮꓸ ꓫꓵ ꓪꓴꓸ ꓠꓬꓲ ꓪꓴ-ꓢ ꓟꓲꓽ ꓙꓬ ꓘꓶꓽ ꓫꓵꓼ ꓬꓰ ꓔ ꓟ ꓘꓶꓽ ꓫꓵꓼ ꓐꓯˍ ꓟ ꓠꓬ ꓙ ꓟꓳ ꓘꓶꓽ ꓪꓵꓼ ꓔ ꓟ ꓪꓵꓼ ꓙꓱꓽ ꓘꓶꓽ ꓐꓯ ꓓꓳ ꓫꓵꓽ ꓥ ꓪ꓿ ꓕꓱ ꓡꓱ ꓫꓵꓽ ꓔꓯ ꓒꓳꓹ ꓕꓯ ꓐꓬ ꓡꓰ ꓓꓴ ꓠꓬꓲꓸ ꓟꓲ ꓕꓱ ꓟ ꓠꓬ ꓢꓲ ꓒꓽ ꓬꓰ-ꓢꓴ ꓡꓰ ꓟꓽ ꓫꓵꓻ ꓧꓶꓸ ꓕꓯ ꓕꓲ ꓟꓶꓼ ꓘꓶꓼ ꓗꓪ ꓛꓳꓽ ꓒꓯꓹ 11 ꓣꓳ ꓔꓯ ꓖꓶ ꓔ ꓟ ꓕꓵꓼ ꓪ ꓥ ꓠꓬ ꓘꓶꓽ ꓫꓵꓼ ꓙ ꓟꓳ ꓘꓶꓽ ꓕꓱ ꓟ ꓥꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓑꓸ ꓑꓸ ꓠꓬ ꓥꓪ ꓖꓳ ꓓꓱ ꓠꓴ ꓪꓽ ꓐꓱ ꓶ ꓮ ꓡꓲ ꓫꓸ ꓙꓵ ꓗꓷ ꓟ ꓔꓯ ꓚꓵꓸ ꓟꓶ ꓠꓹ ꓟ ꓜꓽ꓿ ꓡꓴ ꓗꓶꓸ ꓠꓬ ꓥꓪ ꓫꓵꓽ ꓠꓴ ꓪꓽ ꓐꓱ ꓶ ꓡꓯꓼ ꓐꓳ ꓔꓶꓸ ꓓꓴ ꓗꓪ ꓮ ꓡꓲ ꓫꓵꓻ ꓗꓷ ꓟ ꓔꓯ ꓚꓵꓸ ꓟꓶ ꓠꓹ ꓟ ꓓꓳ꓿ ꓥꓪ ꓔꓯ ꓓꓵꓽ ꓙ ꓢꓲ ꓓꓳ ꓐꓯˍ ꓟ ꓟꓽ ꓫꓵꓻ ꓧꓶꓸ ꓕꓯ ꓡꓰ ꓘꓶꓽ ꓫꓵꓽ ꓕꓱ ꓟ ꓬꓲꓼ ꓔꓳ ꓫꓵꓽ ꓥ ꓪ꓿ ꓮ ꓡꓲ ꓥ ꓟ ꓑꓶꓸ ꓓꓴ ꓕꓲ ꓤꓶꓻ ꓡꓰ ꓕꓲ ꓤꓶꓻ ꓕꓱ ꓡꓱ ꓘꓶꓽ ꓫꓵꓽ ꓕꓱ ꓟ ꓔꓯ ꓛꓳ ꓡꓯꓽ ꓘꓳ ꓡ ꓕꓯ ꓠꓬꓲꓸ ꓟꓲ ꓣꓳ ꓜꓶꓻ ꓗꓪˍ ꓟꓲ ꓶꓼ ꓓꓳ ꓫꓱꓹ ꓓꓳ ꓟꓸ ꓢꓴ ꓐꓴ ꓡꓰ ꓔꓯꓹ ꓖꓶ ꓡ ꓢꓲ ꓣꓳˍ ꓟꓲ ꓬꓰ-ꓢꓴ ꓛꓳꓽ ꓒꓯꓹ ꓐꓴ ꓕꓲ ꓚ ꓡꓰ ꓕꓲ ꓚ ꓟꓸ ꓡꓯꓽ ꓘꓳˍ ꓟ ꓠꓬꓲꓸ ꓟꓲ ꓣꓳ ꓗꓳ ꓡꓳ ꓗꓪ ꓛꓲ ꓡ ꓪ꓿ ꓑꓸ ꓑꓸ ꓕꓱ ꓟ ꓟꓲꓽ ꓙ ꓢꓴ ꓡꓰ ꓑꓶ ꓖꓶ ꓡ ꓕꓯ ꓢꓲ ꓒꓽ ꓖꓳ ꓓꓱ ꓮ ꓠꓬꓲ ꓛꓲ ꓫꓸ ꓙꓵ ꓗꓷ ꓟ ꓕꓱ ꓟ ꓠꓬ ꓢꓯꓸ ꓐꓬꓱꓽ ꓗꓪ ꓡꓳꓸ ꓠꓬꓲ ꓢꓴ ꓪꓴꓸ ꓡꓰ ꓟꓳꓻ ꓓꓴ ꓟ ꓥꓳ꓿ ꓬꓲ ꓪꓽ ꓠꓬ ꓟꓲ ꓔꓯ ꓐꓬꓱꓽ ꓙ ꓜꓲꓼ ꓡ ꓠꓹ ꓟ ꓕꓱ ꓡꓱ ꓬꓰ ꓔ ꓥꓳ꓿ ꓮꓽ ꓠꓱ ꓣꓳ ꓟ ꓦꓬꓼ ꓠꓬꓲ ꓗꓪ ꓠꓽ ꓢꓰꓼ ꓬꓰ ꓐꓯ ꓕꓽ ꓢꓰꓼ ꓓꓰꓽ ꓖꓼ ꓟꓽ ꓥ꓿ ꓫꓸ ꓙꓵ ꓙꓵ ꓟꓽ ꓘꓴꓽ ꓢꓲ ꓢꓰꓼ ꓝꓲ ꓫꓵꓽ ꓥꓳ꓿ ꓮꓽ ꓠꓱ ꓟꓽ ꓠꓱ ꓲ-ꓖꓷ-ꓡꓲ ꓠꓲ ꓢꓰꓼ ꓡ ꓕꓽ ꓠꓽ ꓪꓴꓸ ꓡꓰ ꓟꓽ ꓥ ꓣꓳ꓿ ꓩꓴ ꓗꓷ ꓠ ꓔ ꓢꓴ ꓟꓯꓼ ꓓꓰꓽ ꓫꓸ ꓟꓴ ꓪꓴꓸ ꓟ ꓠꓽ ꓠꓲ ꓬꓲ ꓠꓲ ꓖꓶ ꓚ ꓟꓸ ꓬꓲ ꓝꓲ ꓟꓲꓽ ꓕꓯꓽ ꓢ ꓠꓲꓽ ꓟ ꓡꓶꓸ ꓝꓲ ꓐꓯ ꓠꓲ ꓢꓰꓼ ꓩꓴ ꓠ ꓔ ꓢꓴ ꓟꓯꓼ ꓓꓰꓽ ꓮꓸ ꓫꓵ ꓟꓽ ꓬꓰ ꓗꓹ ꓛꓲ ꓛꓬ ꓫꓸ ꓕꓱ ꓢꓲ ꓠꓲ ꓢꓷꓸ ꓡꓰ ꓟꓽ ꓢꓷꓸ ꓔ ꓤ ꓢꓪꓸ ꓡꓰ ꓢꓰꓼ ꓩꓴ ꓡ ꓟꓽ ꓫꓸ ꓙꓵ ꓝꓲ ꓪꓴꓸ ꓡꓰ ꓬꓰ ꓥ ꓙꓳ꓿ ꓖꓳ ꓡꓱ ꓥ ꓟꓲ ꓮꓽ ꓠꓱ ꓣꓳꓽ ꓟ ꓦꓬꓼ ꓠꓬꓲ ꓗꓪ ꓠꓬ ꓫꓸ ꓙꓵˍ ꓟ ꓠꓬ ꓐꓯˍ ꓟ ꓠꓹ ꓮ ꓡꓲ ꓠꓽ ꓡꓰ ꓘꓶꓻ ꓙꓵꓻ ꓢꓲ ꓠꓲ ꓣꓳ ꓢꓲ ꓒꓽ ꓟꓲ ꓣꓳ ꓐꓱ ꓶ ꓫꓸ ꓙꓵ ꓗꓷꓳ꓿ ꓠꓴ ꓪ ꓐꓰ ꓥꓪ ꓔꓯ ꓣꓳ ꓙꓵꓻ ꓢꓴ ꓔꓯ ꓠꓲꓹ ꓠꓵ ꓢꓲ ꓬꓲ ꓢꓯꓼ ꓟꓬ ꓖꓶ ꓗꓷꓳ꓿ ꓮꓸ ꓫꓵ ꓪꓴꓸ ꓠꓬꓲ ꓢꓯꓼ ꓟꓬ ꓖꓶ ꓠ ꓗꓷ ꓡꓰ ꓥ꓿ ꓮꓸ ꓓꓯꓽ ꓔꓯ ꓐꓯ ꓖꓶˍ ꓟ ꓠꓬ ꓢꓶꓹ ꓢꓶ ꓕꓱ ꓟ ꓜꓽ ꓕꓲ ꓠꓬꓲ ꓚꓵ ꓚꓵ ꓫꓬꓻ ꓥꓳ ꓐꓯ ꓕꓯ ꓮꓸ ꓓꓯꓽ ꓝꓴꓲ ꓪꓽ ꓒꓵꓽ ꓟ ꓮꓸ ꓓꓯꓽ ꓛꓬ ꓒꓵꓽ ꓟ ꓔꓯ ꓚꓬꓴ ꓠꓹ ꓟ ꓐꓱ ꓶ ꓬꓰ-ꓢꓴ ꓡ ꓟ ꓑꓶꓸ ꓓꓴ ꓟꓽ ꓫꓵꓻ ꓠꓹ ꓟ ꓬꓰ ꓟꓽ ꓙꓵꓻ ꓟ ꓠꓬ ꓪꓴ-ꓢ ꓐꓯ ꓘꓶ ꓠꓬ ꓫꓵꓻ ꓠ ꓔ ꓥ꓾ ꓝꓴꓲ ꓪꓽ ꓒꓵꓽ ꓠꓬ ꓫꓵꓻ ꓟ ꓥꓳ ꓐꓯˍ ꓟ ꓑꓶꓸ ꓓꓴ ꓬꓰ-ꓢꓴ ꓠꓬ ꓪꓴꓸ ꓡꓰ ꓫꓵꓻ ꓠ ꓗꓹ ꓡ ꓓꓴ ꓟ ꓥꓳ꓿ ꓟꓽ ꓫꓵꓻ ꓫꓵꓻ ꓟꓲ ꓚꓬꓴ ꓚꓬꓴ ꓠ ꓗꓴ ꓠꓯ ꓪꓴꓸ ꓖꓶ ꓪꓴ-ꓢ ꓐꓯ ꓘꓶ ꓖꓳ ꓘꓶꓽ ꓟ ꓬꓲ ꓖꓳꓽ ꓗ ꓡ ꓥꓳ ꓡꓯ꓿ ꓠꓴ ꓝꓴꓲ ꓪꓽ ꓒꓵꓽ ꓠꓬ ꓫꓵꓻ ꓟ ꓥ ꓕꓽ ꓬꓰ-ꓢꓴ ꓠꓬ ꓝꓴꓲ ꓪꓽ ꓒꓵꓽ ꓐꓶ ꓙ ꓡ ꓕꓽ ꓟꓽ ꓫꓵꓻ ꓠ ꓬꓰ ꓟꓽ ꓠ꓿ ꓖꓳ ꓡꓱ ꓥ ꓟ ꓑꓶꓸ ꓓꓴ ꓣꓳ ꓐꓱ ꓶ ꓢꓲ ꓒꓽ ꓣꓳ ꓔꓯ ꓠꓲꓹ ꓠꓵ ꓢꓲ ꓢꓯꓼ ꓟꓬ ꓖꓶ ꓗꓷ ꓟ ꓔꓯ ꓚꓵꓸ ꓔ ꓢꓲ ꓫꓸ ꓟꓳ ꓠꓲ ꓑꓶꓸ ꓓꓴ ꓪꓴꓸ ꓡꓰ ꓣꓳ ꓤ ꓪ ꓡꓰ ꓝꓲ ꓟꓲꓽ ꓙ ꓢꓴ ꓐꓴ ꓡꓯꓼ ꓫꓵ ꓡꓯ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓬꓲ ꓜꓶ ꓓꓵꓽ ꓙꓽ ꓬꓲ ꓜꓶ ꓓꓵꓽ ꓙꓽ ꓢꓲ ꓠꓲ ꓡꓳ ꓖꓪ ꓡꓳ ꓫꓵ ꓖꓶ ꓟꓽ ꓥ꓾ ꓦ ꓦ ꓟꓳꓼ ꓖꓶ ꓟꓽ ꓥ꓾ ꓔꓲ ꓢꓲꓽ ꓢꓲˍ ꓡꓰ ꓬꓰ ꓠꓹ ꓟ ꓠꓬ ꓘꓶꓻ ꓣꓳ ꓚꓬꓸ ꓥ꓿ ꓔꓲ ꓢꓲꓽ ꓢꓲˍ ꓟꓽ ꓗ ꓡꓰ ꓢꓲ ꓠꓲ ꓟꓯꓼ ꓟꓯꓼ ꓗ ꓡꓰ ꓥꓳ ꓐꓯ ꓠꓬ ꓘꓶꓻ ꓫꓵꓽ ꓕꓱ ꓟ ꓔꓯ ꓒꓳꓹ ꓢꓴˍ ꓟꓲ ꓗ ꓡ꓿ ꓟꓽ ꓒꓵꓽ ꓒꓵꓽ ꓟꓽ ꓚ ꓚ ꓤ ꓢꓴ ꓠꓽ ꓢꓲ ꓒꓽ ꓬꓲ ꓗꓳ ꓓꓱꓽˍ ꓐꓰ ꓬꓲ ꓫꓵꓽ ꓔꓯ ꓛꓬ ꓟ ꓝꓴꓲ ꓟꓯꓻ ꓠ ꓗꓹ ꓡꓳ ꓐꓰ ꓘꓳ ꓡꓱ ꓕꓳ ꓕꓳ ꓶ 11 ꓕꓱ ꓠꓯꓸꓼ ꓗꓪ ꓐꓯˍ ꓟ ꓡꓰ ꓐꓰ ꓣꓳ ꓡꓰ ꓕꓲ ꓣꓳ ꓥ ꓟꓲ ꓠꓵꓻ ꓠꓲꓹ ꓑꓶꓸ ꓓꓴ ꓫꓸ ꓟꓳ ꓠꓲꓹ ꓑꓶꓸ ꓓꓴ ꓪꓴ-ꓢ ꓢꓲ ꓒꓽ ꓬꓰ-ꓢꓴ ꓠꓯꓸꓼ ꓗꓪ ꓬꓲ ꓠꓲ ꓬꓰ ꓔ ꓟ ꓘꓶꓻ ꓫꓵꓽ ꓕꓱ ꓟ ꓔꓯ ꓘꓳ ꓣꓴ ꓓꓴ ꓬꓰ ꓡꓯ꓿ ꓗꓪ ꓚꓳ ꓪꓽ ꓘꓴ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓟꓽ ꓫꓵ ꓧꓶꓸ ꓕꓯ ꓕꓲ ꓟꓶꓼ ꓘꓶꓽ ꓗꓪ ꓠꓴ ꓛꓳꓽ ꓒꓯꓹ ꓔꓯ ꓐꓯ ꓔ ꓟ ꓠꓬꓲꓸ ꓟꓲ ꓐꓳ ꓠꓬꓲ ꓗꓪ ꓔꓬ ꓟ ꓠꓴ ꓤ ꓠꓴ ꓠꓲ ꓐꓴˍ ꓟꓲ ꓥꓪ ꓠꓴꓽˍ ꓟꓲ ꓛꓳ ꓔꓬ ꓥꓳ꓿ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓶꓼ ꓥꓳꓽ ꓙꓱꓽ ꓖꓶ ꓩꓴ ꓡꓯ꓿ ꓑꓸ ꓑꓸ ꓠꓬ ꓠꓴ ꓖꓳ ꓓꓱ ꓥ ꓟ ꓔꓯ ꓚꓵꓸ ꓢꓲ ꓜꓽ ꓐ ꓡ ꓝꓲ꓿ ꓡꓴ ꓗꓶꓸ ꓠꓬ ꓠꓴ ꓢꓯꓼ ꓟꓬ ꓞꓷꓹ ꓗꓷ ꓟ ꓔꓯ ꓓꓵꓽ ꓙꓽ ꓢꓲ ꓫꓸ ꓟꓳ ꓠꓲꓹ ꓗꓪ ꓐꓰ ꓣꓴ ꓜꓽ ꓐ ꓡ ꓠꓹ ꓟ ꓠꓴ ꓡꓰ ꓬꓰ ꓙ ꓡꓯ ꓠꓴ ꓔꓯ ꓫꓸ ꓟꓳ꓿ ꓣꓴ ꓜꓽ ꓣꓴ ꓓꓳ ꓢꓴ ꓮ ꓡꓲ ꓕꓲ ꓪꓴꓸ ꓥ ꓟꓲ ꓥꓪ ꓶꓼ ꓥꓪ ꓓ ꓥꓪ ꓟꓽ ꓥ꓾ ꓥꓪ ꓚꓲ ꓛꓬ ꓥꓪ ꓜꓲꓽ ꓥꓪ ꓟꓴ ꓟꓽ ꓥ꓾ ꓢꓲ ꓒꓽ ꓫꓵꓽ ꓡꓰ ꓪꓴꓻ ꓔ ꓥ꓾ ꓢꓲ ꓒꓽ ꓧꓪꓽ ꓡꓰ ꓪꓴꓻ ꓔ ꓥ꓿ ꓖꓳ ꓡꓱ ꓠꓬꓲ ꓥꓪ ꓠꓬ ꓢꓲ ꓒꓽ ꓔꓯꓸ ꓟ ꓥꓳ꓾ ꓢꓲ ꓒꓽ ꓶꓼ ꓥꓳ ꓐꓰ ꓮ ꓕꓯꓽ ꓟꓲ ꓚꓵꓸ ꓔ ꓢꓲ ꓢꓲ ꓒꓽ ꓠꓲꓹ ꓒꓴˍ ꓟ ꓠꓯꓸꓼ ꓗꓪ ꓢꓯꓸ ꓔꓬ ꓐ ꓡ ꓢꓲ ꓫꓸ ꓟꓴ꓿ ꓕꓲ ꓕꓲ ꓒ ꓗꓪ ꓘꓶꓻ ꓫꓵꓽ ꓑꓶꓸ ꓖꓶ ꓤ ꓡꓯꓽ ꓘꓳ ꓠꓹ ꓟ ꓮꓽ ꓙꓵ ꓠꓬ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿